ꓮ ꓪꓵꓽ ꓬꓰ ꓡꓲ ꓢꓴ ꓢ ꓪꓵꓽ ꓔꓯ ꓠ ꓠꓹ ꓘꓳ ꓣꓴ ꓢꓰ ꓖꓶ ꓔꓬ ꓟ ꓠꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓩꓴ ꓡ ꓥꓳ꓿ ꓠꓬꓲ ꓠꓬꓲ ꓟ ꓘꓳ ꓕꓶ 7 ꓕꓱ 31 ꓝꓲ ꓗꓪ ꓐꓰ 37 ꓝꓲ ꓗꓪ ꓣꓳ ꓔꓯ ꓢꓲ ꓫꓬ ꓕꓶ ꓗꓪ ꓐꓰ ꓮ ꓡꓲ ꓐꓰ ꓬꓲꓼ ꓠꓬꓲ ꓖꓶ ꓔ ꓐꓯ ꓠꓬ ꓢꓲ ꓒꓽ ꓬꓰ-ꓢꓴ ꓙꓲ-ꓢꓴ ꓠꓬ ꓠꓽ ꓫꓬꓹ ꓒ ꓥ ꓡꓳ꓿ ꓣꓳ ꓕꓲ ꓗꓪ ꓠꓽ ꓠꓬꓲ ꓡꓯ ꓟꓬ ꓢꓶꓽ ꓟꓽ ꓟꓳ ꓢꓴ ꓔꓯ ꓟꓬ ꓢꓶꓽ ꓟꓳ ꓝꓲ ꓡ ꓟ ꓝꓮꓲ ꓟꓽ ꓞꓲ ꓠꓸ ꓑꓳ ꓟꓽ ꓑ ꓙꓽ ꓢꓴ ꓔꓯ ꓠꓸ ꓑꓳ ꓑ ꓙꓽ ꓝꓲ ꓡ ꓠꓹ ꓟ ꓠꓽ ꓫꓬꓹ ꓐ ꓡ ꓢꓴ ꓠꓽ ꓪꓴ-ꓢ ꓬꓲ ꓕꓲ ꓣꓳ ꓔꓲ ꓥ ꓡꓳ ꓐꓯ ꓟ ꓔꓯ ꓠꓲ ꓠꓲ ꓣꓳ ꓢꓲ ꓪꓽ ꓓꓻ ꓟ ꓥ ꓡꓳ꓿ ꓢꓲ ꓫꓬ ꓕꓶ ꓗꓪ ꓐꓳ ꓔ ꓟ ꓮꓽ ꓙꓵ ꓠꓬ ꓐꓲ ꓡ ꓟ ꓥ ꓡꓳ꓿ ꓪꓴ-ꓢ ꓬꓲ ꓠꓬ ꓟꓲ ꓠꓯ ꓗꓪ ꓡ ꓠꓹ ꓟ ꓬꓲ ꓙꓲ ꓛꓲ ꓡꓳ꓿ ꓗꓴ ꓡꓲ ꓔ ꓟ ꓪꓴꓸ ꓠꓬꓲ ꓮꓸ ꓫꓵ ꓗꓪ ꓥ ꓟꓲ ꓬꓲ ꓙ ꓐ ꓡ ꓢꓴ ꓠꓽ ꓣꓳ ꓪꓴ-ꓢ ꓬꓲ ꓕꓲ ꓣꓳ ꓔꓲ ꓥ ꓡꓳ ꓐꓯ ꓟ ꓔꓯ ꓣꓳ ꓬꓲ ꓠꓲ ꓟ ꓠꓯ ꓗꓪ ꓙꓲ ꓠꓹ ꓔ ꓟ ꓥ ꓡꓳ꓿ ꓣꓳ ꓠꓬ ꓪꓴ-ꓢ ꓬꓲ ꓡꓰ ꓐꓯ ꓟ ꓫꓸ ꓪ ꓔꓯ ꓚꓰ ꓚꓰ ꓠꓽ ꓡꓳ ꓘꓳ ꓣꓴ ꓢꓲ ꓠꓬꓲ ꓣꓳ ꓪꓴꓸ ꓮꓽ ꓙꓵ ꓠꓬ ꓪꓴ-ꓢ ꓬꓲ ꓫꓸ ꓪ ꓐꓰ ꓬꓲ ꓡꓰ ꓢꓲ ꓫꓬ ꓟ ꓠꓲꓹ ꓟ ꓠꓴ ꓠꓲꓹ ꓕꓱ ꓟ ꓔꓯ ꓮ ꓕꓯ ꓥ ꓟꓲ ꓣꓳ ꓠꓲꓹ ꓟ ꓠꓯ ꓗꓪ ꓚꓬꓴ ꓠꓹ ꓔ ꓟ ꓥ ꓡꓳ꓿ ꓪꓴ-ꓢ ꓬꓲ ꓗꓸ ꓠꓯꓸ ꓢꓲ ꓗꓪ ꓖꓼ ꓢꓲ ꓠꓬꓲ ꓮ ꓕꓯ ꓥ ꓟꓲ ꓪꓴ-ꓢ ꓬꓲ ꓙꓵꓻ ꓠꓲꓹ ꓚꓱꓹ ꓠꓯ ꓗꓪ ꓞꓳ ꓫꓱ ꓪꓴ-ꓢ ꓔꓯ ꓟꓽ ꓢꓶ ꓔ ꓢꓴ ꓔꓯ ꓪꓴ-ꓢ ꓟꓸ ꓟꓲ ꓚ ꓟꓸ ꓖꓶ ꓗꓴ ꓡꓲ ꓬꓰ ꓠꓬ ꓪꓴ-ꓢ ꓬꓲ ꓥ ꓟꓲ ꓗꓹ ꓛꓲ ꓢꓲ ꓣꓳ ꓥ ꓟꓲ ꓠꓲꓹ ꓒꓴ ꓢ ꓓꓴ ꓥ ꓡꓳ꓿ ꓗꓴ ꓡꓲ ꓔ ꓟ ꓪꓴꓸ ꓠꓬꓲ ꓠꓲꓹ ꓠꓹ ꓟ ꓮ ꓐ ꓟ ꓬꓲ ꓤ ꓠꓬꓲ ꓤ ꓐꓴ ꓮ ꓕꓯ ꓥ ꓟꓲ ꓪꓴ-ꓢ ꓬꓲ ꓙꓵꓻ ꓠꓲꓹ ꓔꓯ ꓛꓳ ꓪꓴ-ꓢ ꓬꓲ ꓢꓲ ꓫꓬ ꓕꓳ ꓔꓯ ꓵ ꓢꓲ ꓠꓬꓲ ꓣꓳ ꓜꓶꓻ ꓠꓲꓹ ꓗꓪ ꓟꓬ ꓠꓬꓲ ꓐꓶ ꓠꓬꓲ ꓪꓴꓽ ꓟꓴ ꓡ ꓠꓹ ꓟ ꓢꓯꓼ ꓕꓳ ꓙꓲ ꓓꓴ ꓬꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿